ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓯꓼ ꓔꓯ ꓠ ꓠꓹ ꓢꓶꓽ ꓔꓯ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓐꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓳ ꓓꓵ ꓕꓽ ꓟ ꓟꓲ ꓠꓲ ꓡ ꓞꓳ ꓞꓳ ꓙꓳ ꓙꓱ ꓧꓪ ꓖꓳ ꓓꓱ ꓐꓱ ꓶ ꓙꓲ ꓖꓳ ꓙꓳ ꓟ ꓤ ꓫꓵ ꓤ ꓙꓲ ꓙꓱ ꓐꓰ ꓟꓴ ꓗꓪ ꓡꓰ ꓫꓴ ꓐꓴ ꓔꓯ ꓣꓳ ꓐꓳ ꓠ ꓠꓹ ꓪ ꓓꓳ ꓥꓳ꓿ ꓓꓻ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲ ꓠꓬꓲ ꓟ ꓢꓲ ꓫꓬ ꓓꓳ ꓝꓲ ꓔꓯ ꓓꓵ ꓕꓽ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪꓽ ꓣꓳ ꓓꓴ ꓬꓲ ꓡꓯ꓿ ꓬꓰ-ꓢꓴ ꓠꓬ ꓬꓲ-ꓡꓴ ꓐꓱ ꓓꓽ ꓮꓽ ꓙꓵ ꓟ ꓢꓲ ꓒ ꓥ ꓟ ꓠꓬꓲ ꓠꓬꓲ ꓝꓲ ꓓꓴ ꓐꓴ ꓗꓪ ꓐꓰ ꓟꓽ ꓖꓶ ꓔ ꓡꓳ꓿ ꓟꓲ ꓦꓲ ꓕꓳ ꓥꓳ ꓓꓽ ꓟ ꓚꓱꓼ ꓡ ꓟ ꓬꓲ-ꓡꓴ ꓐꓱ ꓓꓵ ꓦꓲ ꓗꓪ ꓝꓲ ꓓꓴ ꓐꓴ ꓠꓬ ꓙꓳ ꓠꓬꓲ ꓐꓰ ꓫꓵꓽ ꓗꓳ ꓔꓬ ꓕꓯ ꓬꓲ ꓪꓽ ꓔꓬ ꓗꓪ ꓬꓰ-ꓢꓴ ꓠꓬ ꓫꓱꓽ ꓡ ꓟ ꓥ ꓡꓳ꓿ ꓕꓱ ꓟ ꓗꓪ ꓐꓰ ꓢꓲ ꓒ ꓠꓬ ꓞꓳ ꓤ ꓕꓲ ꓣꓳ ꓡꓰ ꓟ ꓥ꓾ ꓪꓴ-ꓢ ꓥ ꓟ ꓔꓯ ꓟꓽ ꓖꓶ ꓟ ꓥ ꓡꓳ꓿ ꓕꓲ ꓠꓬꓲ ꓡꓰ ꓕꓲ ꓠꓬꓲ ꓢꓯꓸ ꓔꓬ ꓟ ꓗꓪ ꓣꓳ ꓜꓴ ꓫꓸ ꓓꓴ ꓟꓲ ꓦꓲ ꓡꓰ ꓐꓰ ꓙꓱꓼ ꓡ ꓓꓴ ꓐꓰ ꓔꓳ ꓜꓳꓽ ꓔꓬ ꓕꓯ ꓣꓳ ꓒ ꓕꓲ ꓗꓪ ꓮ ꓕꓯ ꓟꓲ ꓬꓲꓻ ꓙ ꓔꓳꓹ ꓙ ꓔꓬ ꓢꓴ ꓢꓲ ꓒ ꓬꓰ-ꓢꓴ ꓠꓲꓹ ꓗꓪ ꓙꓬ ꓡ ꓙꓵꓻ ꓠꓲꓹ ꓐꓰ ꓢꓲ ꓒ ꓬꓰ-ꓢꓴ ꓠꓲꓹ ꓗꓪ ꓙꓬ ꓟ ꓙꓵꓻ ꓥ ꓔ ꓑꓳꓸ ꓠꓲꓹ ꓗꓪ ꓕꓽ ꓙꓳ ꓥꓪ ꓠꓴ ꓪꓽ ꓐꓰ ꓕꓲ ꓪꓽ ꓔꓬ ꓡꓳ ꓐꓯˍ ꓟ ꓢꓰꓼ ꓘꓶꓽ ꓘꓶꓽ ꓠꓲꓹ ꓟ ꓗꓳꓸ ꓘꓶꓽ ꓘꓶꓽ ꓔꓯ ꓣꓳ ꓓꓴ ꓙ ꓘꓳ ꓣꓴ ꓟꓶˍ ꓟ ꓥꓳ꓿ ꓮꓽ ꓙꓵ ꓠꓬ ꓪꓴ-ꓢ ꓡꓰ ꓚꓲ ꓔ ꓟ ꓗꓪ ꓐꓰ ꓬꓲ ꓙꓵꓽ ꓪ ꓗꓪ ꓐꓰ ꓡꓰ ꓔꓬ ꓟ ꓑꓶꓸ ꓓꓴ ꓣꓳ ꓠꓯꓸꓼ ꓗꓪ ꓪꓴ-ꓢ ꓡꓰ ꓗ ꓕ ꓖꓶˍ ꓟ ꓠꓲꓹ ꓗꓪ ꓮ ꓕꓯ ꓟꓲ ꓔꓬ ꓟ ꓥꓳ꓿ ꓖꓳ ꓟ ꓑꓶꓸ ꓓꓴ ꓪꓴ-ꓢ ꓬꓲ ꓠꓬꓲ ꓙ ꓡꓳꓸ ꓙ ꓟ ꓘꓴ ꓠꓯꓸꓼ ꓗꓪ ꓚꓲ ꓛꓬ ꓔꓱꓹ ꓚꓲ ꓛꓬ ꓡꓰ ꓙꓱ ꓓꓴ ꓬꓲ ꓡꓯ ꓐꓰ ꓠꓬꓲ ꓠꓬꓲ ꓟ ꓢꓲ ꓫꓬ ꓓꓳ ꓗꓪ ꓐꓰ ꓢꓰꓼ ꓖꓴ ꓩꓴ ꓡ ꓥꓳ꓿ ꓠꓴ ꓡꓯ ꓒꓯꓹ ꓡꓰ ꓥꓪ ꓔꓯ ꓚꓰꓹ ꓔ꓾ ꓠꓴ ꓡꓰ ꓥꓪ ꓔꓯ ꓚꓰꓹ ꓢꓲ ꓝꓮꓲ ꓓꓴ ꓡꓰ ꓝꓴ꓿ ꓠꓴ ꓕꓱ ꓪ ꓔꓯ ꓥꓪ ꓢꓴ ꓟꓶ ꓠꓹ ꓟ ꓢꓲ ꓠꓲ ꓙ ꓜꓲ ꓠꓬꓲ ꓟꓲ ꓠꓴ ꓡꓰ ꓡꓴ ꓖꓶ ꓡꓯ ꓠꓴ ꓠꓴ ꓠꓲ ꓡ ꓕꓲ ꓗꓳꓹ ꓓꓵ ꓠꓴ ꓔꓯ ꓔꓲ ꓖꓶˍ ꓥꓳ꓿ ꓠꓴ ꓠꓴ ꓠꓲꓹ ꓫꓵꓽ ꓤ ꓠꓲꓹ ꓥꓪ ꓐꓱ ꓶ ꓙꓳˍ ꓢꓲ ꓡ ꓳ ꓥꓪ ꓢꓲ ꓒꓽ ꓠꓴ ꓟꓲꓽ ꓙꓬ ꓗꓪ ꓪ ꓡ ꓕꓯ ꓫꓵꓽ ꓤ ꓡꓯ ꓠꓴ ꓡꓰ ꓥꓪ ꓔꓯ ꓮ ꓡꓲ ꓗꓪ ꓧꓳꓹ ꓙꓰ ꓡ ꓥ ꓟꓲ ꓥꓪ ꓙꓳ ꓟ ꓛꓲ ꓠꓴ ꓢꓲ ꓡꓬ ꓟ ꓠꓯ ꓗꓪ ꓥꓪ ꓔꓬ ꓟ ꓠꓬꓲ ꓥꓪ ꓛꓬ ꓗꓷ ꓥꓳ ꓗꓷ ꓟ ꓙ ꓟꓲ ꓠꓴ ꓡꓰ ꓥꓪ ꓔꓯ ꓖ ꓖꓶ ꓡ ꓠꓬꓲ ꓚꓱꓹ ꓟꓶ ꓡꓰꓳ꓿ ꓫꓴ ꓣꓴ ꓟꓶ ꓠꓴ ꓠꓴ ꓠꓲꓹ ꓫꓵꓽ ꓤ ꓠꓲꓹ ꓥꓪ ꓐꓱ ꓶ ꓙꓳˍ ꓢꓲ ꓡ ꓳ ꓥꓪ ꓢꓲ ꓒꓽ ꓠꓴ ꓟꓲꓽ ꓙꓬ ꓗꓪ ꓥꓪ ꓡ ꓕꓯ ꓫꓵꓽ ꓤ ꓡꓯ ꓠꓴ ꓟꓲꓽ ꓙꓬ ꓥꓪ ꓡ ꓥꓳ꓿ ꓠꓴ ꓙ ꓗꓴ ꓥꓪ ꓛꓪ ꓥꓳ꓿ ꓠꓴ ꓡꓯ ꓗꓳ ꓗꓪ ꓡꓴ ꓡꓰ ꓥꓪ ꓔꓯ ꓢꓳ ꓔ ꓖꓶ ꓥꓪ ꓢꓲ ꓒꓽ ꓢꓳ ꓔ ꓖꓶ ꓥꓪ ꓢꓲ ꓒꓽ ꓢꓳ ꓔ ꓖꓶ ꓥꓪ ꓢꓲ ꓒꓽ꓿ ꓕꓱ ꓕꓲ ꓐꓽ ꓗꓪ ꓠꓬ ꓙꓽ ꓢꓲ ꓓꓽ ꓠꓽ ꓣ ꓟꓲ ꓐꓲ ꓟ ꓗꓷ ꓡ ꓟ ꓠꓬꓲ ꓠꓲ ꓡ ꓞꓳ ꓜꓳꓽ ꓜꓳꓽ ꓙꓲ ꓔꓯ ꓠꓽ ꓠꓽ ꓘꓳ ꓣꓴ ꓓꓴ ꓬꓲ ꓡꓯ꓿ ꓕꓲ ꓠꓲ ꓡꓰ ꓕꓲ ꓠꓲ ꓮ ꓪꓲ ꓬꓲ ꓡꓲ ꓞꓳ ꓞꓰꓻ ꓔꓯ ꓠꓽ ꓡꓳ ꓢꓰ ꓖꓶ ꓔꓬ ꓟ ꓠꓲ ꓠꓹ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓔꓯ ꓠꓬꓲ ꓤ ꓔꓯ ꓧꓶ ꓧꓪ ꓧꓪ ꓐꓰ ꓐꓯ ꓩꓴ ꓡ ꓥꓳ꓿ ꓠꓲ ꓠꓲ ꓥꓯ ꓕꓲ ꓦꓲ ꓡ ꓞꓳ ꓗꓹ ꓛꓲ ꓠꓹ ꓟ ꓐꓱ ꓶ ꓮ ꓡꓲ ꓫꓵ ꓬꓲ ꓠꓽ ꓗꓹ ꓥ ꓢꓷ ꓠꓴ ꓪꓽ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓕꓲ ꓦꓲ ꓡ ꓞꓳ ꓗꓹ ꓛꓲ ꓠꓹ ꓟ ꓐꓱ ꓶ ꓠꓬ ꓠꓴ ꓠꓲꓹ ꓕꓲ ꓣꓳ ꓛꓳ ꓕꓲ ꓣꓳ ꓬꓲꓻ ꓙ ꓡꓰ ꓘꓳˍ ꓟ ꓜꓲꓽ ꓘꓴ ꓠꓲꓹ ꓫꓱꓸ ꓤˍ ꓟ ꓕꓱ ꓡꓱ ꓫꓵ ꓮꓽ ꓟꓬꓹ ꓣꓱꓽ ꓬꓯꓼˍ ꓡꓳ꓿ ꓕꓲ ꓣꓳ ꓣꓱꓽ ꓬꓯꓼˍ ꓟ ꓔꓯ ꓕꓲ ꓣꓳ ꓢꓷꓸ ꓠꓯꓹ ꓟ ꓒꓴꓽ ꓗꓹ ꓬꓰˍ ꓟ ꓕꓲ ꓣꓳ ꓐꓯ ꓠꓲꓹ ꓫꓵˍ ꓟ ꓐꓯ ꓘꓶꓽ ꓔꓯ ꓠ ꓠꓹ ꓘꓳ ꓣꓴˍ ꓟ ꓣꓳ ꓚꓲ ꓛꓬ ꓐꓱ ꓶ ꓡꓰ ꓟꓽ ꓓꓴꓽ ꓙꓽ꓿ ꓬꓲ ꓐꓱ ꓶ ꓔꓯ ꓥ ꓟꓲ ꓓꓴꓽ ꓙꓽ ꓖꓶˍ ꓟ ꓟꓽ ꓞꓲ ꓫꓸ ꓪ ꓔꓯ ꓥ ꓟꓲ ꓠꓲꓹ ꓟ ꓢ ꓡꓰ ꓠ ꓠ ꓠꓹ ꓢ ꓡꓰ ꓠ ꓕꓱ ꓖꓶˍ ꓟ ꓕꓱ ꓡꓱ ꓫꓵꓽ ꓮꓽ ꓟꓬꓹ ꓥꓯ ꓕꓲ ꓦꓲ ꓡ ꓞꓳ ꓠꓬꓲꓽ ꓗꓳꓸ ꓚ ꓗꓪ ꓮꓽ ꓘꓶꓸ ꓣꓱꓽ ꓬꓯꓼˍ ꓟ ꓥ ꓡꓳ꓿ ꓕꓲ ꓦꓲ ꓡ ꓞꓳ ꓘꓴꓽ ꓠꓯꓸꓼ ꓗꓪ ꓒꓬꓱꓼ ꓠꓲꓹ ꓫꓵˍ ꓟ ꓐꓰ ꓐꓯ ꓠꓲꓹ ꓫꓵˍ ꓟ ꓬꓰ ꓠꓲꓹ ꓫꓵˍ ꓟ ꓮꓽ ꓙꓵ ꓔꓯ ꓒꓴ ꓒꓴ ꓡꓰ ꓡꓰ ꓙꓻ ꓡꓰ ꓧꓳꓽ ꓠ ꓗꓹ ꓡꓳ꓿ ꓦꓲ ꓢꓲ ꓟ ꓥ ꓟꓲ ꓦꓲ ꓢꓲ ꓒꓽ ꓥ ꓟꓲ ꓦꓲ ꓘꓴꓽ ꓡ ꓞꓳ ꓔꓯ ꓮ ꓕꓯ ꓥ ꓟꓲ ꓬꓲ ꓙꓵꓹ ꓖꓶ ꓪ ꓡꓰ ꓝꓲ꓿ ꓤ ꓠꓱ ꓤ ꓪ ꓐꓰ ꓕꓲ ꓠꓲꓹ ꓕꓲ ꓪꓽ ꓫꓸ ꓕꓱ ꓕꓲ ꓠꓲꓹ ꓕꓲ ꓪꓽ ꓜꓽ ꓜꓽ ꓪ ꓡꓰ ꓝꓲ꓿ ꓤ ꓠꓱ ꓤ ꓐꓴ ꓟꓽ ꓙꓲ ꓟꓽ ꓣꓳ ꓟ ꓬꓰ ꓔꓬ ꓐꓷˍ ꓠꓬ ꓙꓲˍ ꓟ ꓚꓱꓹ ꓗꓪ ꓤ ꓫꓱꓽ ꓡ ꓠꓹ ꓟ ꓐꓱ ꓶ ꓟꓸ ꓖꓶ ꓐꓱ ꓖꓶ ꓓꓴ ꓬꓰ ꓡꓯ꓿ ꓕꓲ ꓦꓲ ꓘꓴꓽ ꓠꓯꓸꓼ ꓗꓪ ꓥꓳꓽ ꓡꓰˍ ꓟ ꓙꓳˍ ꓐꓷˍ ꓠꓬ ꓖꓽ ꓖꓶ ꓠꓲꓹ ꓙꓳ ꓠ ꓗꓹ ꓟ ꓔꓯ ꓟꓸ ꓖꓶ ꓪ ꓡꓰ ꓝꓲ꓿ ꓡꓳꓹ ꓬꓰˍ ꓟ ꓕꓲ ꓙꓵꓹ ꓕꓯ ꓬꓲꓻ ꓥꓳꓽ ꓡꓰˍ ꓟ ꓚꓱꓹ ꓔꓯ ꓮ ꓟꓶ ꓕꓱ ꓕꓲ ꓙꓵꓹ ꓗꓪ ꓕ ꓐꓰ ꓪ ꓡꓰ ꓝꓲ꓿ ꓡ ꓠꓹ ꓟ ꓗꓪ ꓕꓱ ꓡꓱ ꓟꓽ ꓗꓷ ꓡ ꓠꓹ ꓟ ꓐꓱ ꓶ ꓜꓽ ꓟꓳ ꓙꓰ ꓙꓳˍ ꓟ ꓗꓪ ꓜꓽ ꓟꓳ ꓐ ꓡ ꓠꓹ ꓟ ꓐꓱ ꓶ ꓟꓸ ꓖꓶ ꓐꓱ ꓖꓶ ꓕꓯ ꓥꓯ ꓟꓬꓽ ꓠꓬꓲ ꓙꓲ ꓖꓴ ꓙꓳˍ ꓟ ꓥ ꓡꓳ꓿ ꓦꓲ ꓘꓴꓽ ꓕꓲ ꓟ ꓒꓬꓱꓼ ꓡꓳ ꓐꓯ ꓠꓬ ꓤ ꓫꓱꓹ ꓤ ꓠꓱ ꓔꓬ ꓡ ꓥꓳ꓿ ꓕꓱ ꓡꓱ ꓣꓳ ꓤ ꓠꓱ ꓐꓴ ꓪꓴꓽ ꓡ ꓕꓯ ꓬꓲ ꓪꓽ ꓐꓱ ꓶ ꓙꓲ ꓖꓴ ꓙꓳˍ ꓟ ꓔꓶ ꓙꓱꓽ ꓗꓪ ꓛꓲ ꓠꓹ ꓟ ꓐꓱ ꓶ ꓮꓽ ꓐꓽˍ ꓟ ꓣꓱꓽ ꓢꓴ ꓐꓴ ꓢꓯꓼ ꓕꓴ ꓙꓰ ꓠ ꓗꓹ ꓟ ꓥ ꓡꓳ꓿ ꓕꓱ ꓡꓱ ꓢꓯꓼ ꓕꓴˍ ꓟ ꓗꓪ ꓠꓴ ꓥ ꓠꓲꓹ ꓠꓴˍ ꓟ ꓬꓲꓻ ꓙ ꓡꓰ ꓘꓳˍ ꓟ ꓮꓸ ꓓꓲꓽ ꓣꓳꓽ ꓙꓰˍ ꓡꓳ꓿ ꓮ ꓕꓯ ꓥ ꓟꓲ ꓣꓳꓽ ꓕꓲ ꓦꓲ ꓢꓴ ꓔꓯ ꓠꓲꓹ ꓠꓴˍ ꓡꓳ ꓐꓰ ꓐꓯ ꓪ ꓡꓰ ꓝꓲ꓿ ꓝꓮꓲ ꓕꓲ ꓫꓵꓽ ꓟ ꓥꓯ ꓣꓳꓽ ꓚꓲ ꓛꓬ ꓥ ꓟꓲ ꓧꓪꓽ ꓗꓳ ꓓꓱ ꓔꓬ ꓢ ꓠꓹ ꓟ ꓮꓸ ꓓꓲꓽ ꓣꓳꓽ ꓙꓰˍ ꓡꓳ꓿ ꓣꓳꓽ ꓧꓪꓽ ꓗꓳ ꓓꓱ ꓔꓬ ꓢ ꓗꓹ ꓛꓲ ꓕꓯ ꓢꓲ ꓦꓲ ꓘꓴꓽ ꓡ ꓞꓳ ꓔꓯ ꓥ ꓟꓲ ꓗꓹ ꓛꓲˍ ꓟ ꓖꓶ ꓐ ꓡ ꓟ ꓥ ꓡꓳ꓿ ꓖꓳ ꓟ ꓡꓰ ꓐꓰ ꓟꓽ ꓞꓲ ꓫꓸ ꓓꓴ ꓙꓳ ꓡ ꓕꓯ ꓥ ꓟꓲ ꓕꓲ ꓠꓲꓹ ꓕꓲ ꓪꓽ ꓫꓸ ꓓꓴ ꓕꓱ ꓟ ꓔꓯ ꓧꓪꓸ ꓡꓰ ꓠꓹ ꓟ ꓢꓯꓼ ꓕꓴ ꓠ ꓗꓹ ꓡꓳ꓿ ꓕꓱ ꓟ ꓡꓰ ꓐꓰ ꓗꓹ ꓛꓲ ꓓꓴ ꓙꓳ ꓡ ꓕꓯ ꓥ ꓟꓲ ꓕꓲ ꓠꓲꓹ ꓕꓲ ꓪꓽ ꓗꓹ ꓛꓲ ꓪꓽ ꓡꓰ ꓝꓲ꓿ ꓕꓱ ꓡꓱ ꓬꓰ ꓔꓬ ꓐꓷˍ ꓠꓬ ꓕꓲ ꓦꓲ ꓡ ꓞꓳ ꓘꓴꓽ ꓠꓯꓸꓼ ꓗꓪ ꓢꓲ ꓡꓲ ꓗꓹ ꓛꓲˍ ꓟ ꓔꓯ ꓘꓳ ꓣꓴ ꓟꓶ ꓡ ꓥꓳ꓿ ꓦꓲ ꓘꓴꓽ ꓕꓲ ꓟ ꓥꓯ ꓢꓲꓹ ꓜꓲ ꓕꓲ ꓜꓲ ꓔꓶˍ ꓟ ꓡꓰ ꓐꓰ ꓗꓹ ꓡꓳ꓿ ꓕꓲ ꓠꓬꓲ ꓡꓰ ꓕꓲ ꓠꓬꓲ ꓢꓲꓹ ꓜꓲ ꓕꓲ ꓜꓲ ꓪꓴꓽ ꓡ ꓠꓹ ꓟ ꓐꓱ ꓶ ꓬꓲꓻ ꓙꓰ ꓕꓲ ꓖꓶˍ ꓟ ꓡꓰ ꓐꓰ ꓦꓲ ꓘꓴꓽ ꓕꓲ ꓟ ꓔꓬ ꓢ ꓗꓹ ꓛꓲ ꓠꓹ ꓟ ꓐꓱ ꓶ ꓥ ꓟꓲ ꓠꓴ ꓠꓲꓹ ꓬꓲꓻ ꓙ ꓡꓰ ꓘꓳˍ ꓟ ꓖ ꓖꓶ ꓡꓰ ꓘꓳˍ ꓟ ꓕꓱ ꓡꓱ ꓫꓵꓽ ꓗꓪ ꓐꓬ ꓡꓰ ꓢꓰꓹ ꓔꓬ ꓝꓲ ꓐ ꓡ ꓢꓲ ꓗꓸ ꓛꓲˍ ꓟ ꓦꓲ ꓘꓴꓽ ꓒꓬꓱꓼ ꓡ ꓝꓲ ꓐ ꓡ ꓟ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿ ꓕꓱ ꓙꓲ ꓐ ꓧꓪ ꓠꓬ ꓢꓲ-ꓢꓲ-ꓡꓲ-ꓬ ꓖꓴ ꓢꓲ ꓟꓲ ꓡꓰ ꓐꓲ ꓟ ꓖꓶ ꓡ ꓟ ꓧꓪ ꓗꓴ ꓓꓵ ꓐꓱ ꓶ ꓙꓲ ꓗꓴ ꓙꓳˍ ꓟ ꓤ ꓫꓵ ꓤ ꓙꓲ ꓙꓱ ꓔꓯ ꓠꓻ ꓠꓹ ꓘꓳ ꓣꓴ ꓓꓴ ꓬꓲ ꓡꓯ꓿ ꓮꓽ ꓙꓵ ꓔꓯ ꓧꓪ ꓧꓪ꓿ ꓕꓲ ꓠꓻ ꓡꓰ ꓕꓲ ꓠꓽ ꓧꓪ ꓗꓴ ꓓꓵ ꓔꓬ ꓢ ꓓꓴ ꓙꓱ ꓧꓪ ꓗꓴ ꓓꓵ ꓐꓱ ꓶ ꓙꓲ ꓗꓴ ꓙꓳˍ ꓟ ꓤ ꓫꓵ ꓤ ꓙꓲ ꓒꓴ ꓙꓱ ꓔꓯ ꓑꓯꓹ ꓟ ꓖꓶ ꓔꓬ ꓟ ꓙꓱ ꓗꓪ ꓐꓰ ꓕꓱ ꓕꓲ ꓠꓽ ꓗꓪ ꓠꓬ ꓚꓬꓴ ꓔꓲ ꓐꓳ ꓜꓲ ꓙꓲ ꓗꓴ ꓙꓳˍ ꓟ ꓙꓱ ꓔꓯ ꓑꓯꓹ ꓟ ꓖꓶ ꓩꓴ ꓡ ꓥꓳ꓿ ꓡꓳ ꓟꓲ ꓥꓳ ꓗꓪ ꓐꓰ ꓚꓬꓴ ꓔꓲ ꓐꓳ ꓜꓲ ꓐꓰ ꓘꓴˍ ꓟ ꓮ ꓟꓶ ꓕꓱ ꓗꓪ ꓣꓳ ꓟꓳꓻ ꓪˍ ꓟ ꓬꓲ ꓜꓲ ꓔꓯ ꓠꓬ ꓧꓪ ꓒꓴ ꓫꓴ ꓥꓳ ꓗꓪ ꓐꓰ ꓑꓯ-ꓑ-ꓣꓳ-ꓟꓲ-ꓬ ꓑꓯ-ꓡꓴ-ꓢꓲ-ꓓ ꓐꓰ ꓘꓴˍ ꓟ ꓥ ꓡꓳ꓿ ꓠꓽ ꓠꓹ ꓔꓬ ꓟ ꓬꓲꓼ ꓤ ꓠꓬꓲ ꓤ ꓐꓴ ꓠꓯꓸ ꓗꓪ ꓐꓰ ꓟꓬꓽ ꓠꓬꓲ ꓠꓬ ꓞꓲ ꓣꓳˍ ꓕꓯ ꓚꓬꓴ ꓔꓲ ꓐꓳ ꓔꓯ ꓣꓱꓽ ꓠꓬꓲˍ ꓥꓳ꓿ ꓖꓳ ꓟ ꓕꓯ ꓢꓲ ꓗꓪ ꓕꓳ ꓶ ꓐꓳ ꓗꓸ ꓠꓬ ꓝꓮꓲ ꓬꓲ ꓫꓵꓼ ꓐꓳ ꓠꓹ ꓟ ꓐꓱ ꓶ ꓐꓳ ꓓꓳ ꓡꓰ ꓟ ꓕꓳ ꓶ ꓔꓯ ꓒꓬꓽ ꓦ ꓟ ꓗꓪ ꓣꓱꓽˍ ꓡꓳ ꓐꓰ ꓢꓲ ꓪꓽ ꓡꓳ꓿ ꓬꓲ ꓜꓲ ꓕꓱ ꓟ ꓠꓬ ꓗꓷ ꓢ ꓠꓹ ꓐꓱ ꓶ ꓮꓽ ꓘꓶꓸ ꓜꓲꓽˍ ꓟ ꓠꓯꓸ ꓞꓲ ꓕꓲ ꓙꓰ ꓥ ꓡꓳ ꓐꓰ ꓐꓯ ꓔꓬ ꓢꓴ ꓥ ꓟꓲ ꓮꓽ ꓟꓬꓹ ꓙꓳˍ ꓟ ꓥ ꓡꓳ꓿ ꓬꓲ ꓜꓲ ꓕꓱ ꓟ ꓠꓬ ꓬꓲ ꓓꓻ ꓬꓲ ꓣꓱꓽ ꓔꓬ ꓟ ꓬꓲ ꓜꓲ ꓥ ꓢꓲ ꓠꓬꓲ ꓕꓲ ꓐꓱ ꓟ ꓠꓽ ꓜꓽ ꓓꓹ ꓟ ꓔꓯ ꓟꓽ ꓢꓷꓸ ꓠꓬꓲ ꓮꓽ ꓔꓳ ꓔꓳ ꓙꓵꓻ ꓦ ꓗꓷ ꓟ ꓙꓳˍ ꓡꓳ꓿ ꓜꓽ ꓓꓹ ꓟ ꓔꓯ ꓢꓷꓸ ꓢꓴ ꓕꓲ ꓐꓱ ꓠꓽ ꓬꓲ ꓒꓬꓽ ꓬꓲ ꓜꓲ ꓔꓯ ꓚꓸ ꓙꓽ ꓬꓲ ꓞꓹ ꓗꓪ ꓕꓸ ꓗꓷ ꓢꓲ ꓑꓯꓸ ꓙꓽ ꓧꓪꓽ ꓘꓹ ꓢꓴꓯꓹ ꓐꓴ ꓗꓪ ꓧꓳꓽ ꓙꓽ ꓬꓰˍ ꓟ ꓥ ꓡꓳ꓿ ꓬꓲ ꓪꓴꓸ ꓕꓲ ꓧꓪꓽ ꓙꓽ ꓢꓴ ꓐꓱ ꓶ ꓠꓬ ꓜꓽ ꓟꓽ ꓬꓯꓼ ꓓꓹ ꓟ ꓑꓶꓸ ꓓꓴ ꓮꓸ ꓔꓲꓸ ꓤ ꓜꓽ ꓫꓸ ꓓꓴ ꓙꓳˍ ꓥꓳ꓿ ꓖꓳ ꓡꓱ ꓥ ꓟꓲ ꓢ ꓜꓽ ꓞꓲ ꓜꓽ ꓗꓷ ꓗꓸ ꓠꓯꓸ ꓠꓬ ꓜꓽ ꓢ ꓡ ꓡꓳ꓿ ꓚꓬꓴ ꓔꓲ ꓟꓳꓸ ꓒꓬꓽ ꓙꓲ ꓖꓴ ꓙꓳˍ ꓟ ꓚꓱꓹ ꓐꓴ ꓠꓬ ꓗꓷ ꓢ ꓔꓯ ꓗꓽ ꓓꓳ ꓖꓶ ꓐ ꓡ ꓡꓳ꓿ ꓬꓲ ꓒꓬꓽ ꓗꓪ ꓠꓬ ꓗꓷ ꓢ ꓔꓯ ꓗꓽ ꓓꓳ ꓖꓶ ꓐ ꓡ ꓟ ꓮꓸ-ꓔꓲ-ꓮꓳ-ꓢꓲ-ꓓꓯ ꓐꓰ ꓐꓲ-ꓔ-ꓘꓰ-ꓣꓳ-ꓔꓲ ꓬꓲ ꓢꓯꓼ ꓓꓯꓹ ꓟ ꓥ ꓢꓲ ꓬꓲ ꓢꓯꓼ ꓕꓱ ꓟ ꓠꓬ ꓗꓷ ꓢ ꓢꓯꓸ ꓪꓴꓽ ꓡ ꓟꓬꓽ ꓡ ꓟ ꓔꓯ ꓗꓽ ꓕ ꓙ ꓖꓶ ꓐ ꓡ ꓟ ꓬꓲ ꓢꓯꓼ ꓙꓳˍ ꓡꓳ ꓐꓰ ꓢꓲ ꓪꓽ ꓡꓳ꓿ ꓝꓮꓲ ꓕꓲ ꓚꓳ ꓠꓬ ꓐꓯ-ꓔꓲ-ꓣꓲ-ꓬ ꓑꓶꓽ ꓓꓰ ꓐꓴ ꓔꓯ ꓥ ꓟꓲ ꓗꓽ ꓓꓳ ꓖꓶˍ ꓡꓳ꓿ ꓬꓲ ꓒꓬꓽ ꓗꓪ ꓙꓳˍ ꓟ ꓑꓯ-ꓔꓴ-ꓡꓳ-ꓢꓯꓸ-ꓰ ꓐꓰ ꓘꓴˍ ꓟ ꓬꓲ ꓢꓯꓼ ꓠꓬ ꓐꓯ-ꓔꓲ-ꓣꓲ-ꓬ ꓑꓶꓽ ꓓꓰ ꓐꓴ ꓔꓯ ꓗꓽ ꓓꓳ ꓖꓶ ꓢꓲ ꓠꓸ ꓑꓶꓽ ꓓꓰ ꓗꓪ ꓐꓰ ꓗꓽ ꓕ ꓙ ꓖꓶˍ ꓡꓳ꓿ ꓒꓬꓱꓽ ꓟꓬ ꓗꓪ ꓚꓵ ꓞꓲ ꓪꓸ ꓛꓬ ꓓꓰꓽˍ ꓟ ꓐꓰ ꓦꓯꓸ ꓝꓲꓸ ꓓꓰꓽˍ ꓟ ꓗꓪ ꓚꓬꓴ ꓔꓲ ꓐꓳ ꓬꓲ ꓒꓬꓽ ꓔꓯ ꓜꓴꓹ ꓧꓶꓽ ꓗꓷ ꓢꓲ ꓟꓲ ꓖꓶ ꓦꓰꓼ ꓖꓶˍ ꓠꓬ ꓓꓻ ꓡꓰˍ ꓡꓳ ꓐꓰ ꓐꓯ ꓢꓴˍ ꓟꓲ ꓮꓽ ꓟꓬꓹ ꓙꓳˍ ꓡꓳ꓿ ꓝꓮꓲ ꓠꓬ ꓬꓲ ꓝꓲꓸ ꓬꓲ ꓟꓲ ꓳ ꓠꓹ ꓟ ꓔꓯ ꓓꓻ ꓡꓰ ꓝꓲ ꓐ ꓡ ꓡꓳ꓿ ꓬꓲ ꓝꓲꓸ ꓬꓲ ꓟꓲ ꓳ ꓠꓹ ꓢꓴ ꓐꓴ ꓠꓬ ꓕꓱ ꓠꓯ ꓞꓲꓼ ꓜꓲ ꓔꓯ ꓚꓸ ꓓꓳˍ ꓕꓯ ꓪꓸ ꓟ ꓓꓻ ꓡꓰ ꓝꓲ ꓓꓴ ꓠꓯ ꓞꓲꓼ ꓘꓳꓼ ꓠꓹ ꓟ ꓔꓯ ꓓꓻ ꓡꓰ ꓝꓲ ꓓꓴ ꓠꓯ ꓞꓲꓼ ꓡꓰ ꓞꓲ ꓬꓲ ꓢꓯꓼ ꓪ ꓠꓬꓲˍ ꓡꓳ꓿ ꓞꓲ ꓞꓲ ꓠ ꓗꓹ ꓠꓻ ꓢꓴ ꓐꓱ ꓐꓱ ꓶ ꓥ ꓟꓲ ꓝꓲˍ ꓡꓳ ꓐꓰ ꓢꓲ ꓪꓽ ꓡꓳ꓿ ꓫꓴ ꓘꓴ ꓗꓪ ꓟ ꓬꓴ-ꓣꓲ ꓮꓸ ꓢꓲ ꓔꓯ ꓠꓲꓸ ꓡꓰ ꓝꓲˍ ꓡꓳ꓿ ꓫꓴ ꓘꓴ ꓠꓯꓸ ꓗꓪ ꓬꓴ-ꓣꓲ ꓮꓸ ꓢꓲ ꓟꓬꓽ ꓡꓰˍ ꓕꓯ ꓬꓲ ꓝꓲ ꓬꓲ ꓟꓲ ꓪꓺˍ ꓟ ꓗꓹ ꓠꓻ ꓪꓳꓽ ꓓꓰ ꓗꓪ ꓡꓳ ꓓꓰ ꓒꓬꓱꓼ ꓡꓰˍ ꓟ ꓪꓳꓽ ꓓꓰ ꓐꓬ ꓡꓰˍ ꓟ ꓠꓲꓹ ꓟ ꓫꓵꓽ ꓜꓳꓽ ꓐꓰ ꓗꓴꓸ ꓜꓲꓼ ꓙꓳˍ ꓟ ꓠꓻ ꓒꓬꓱꓼ ꓡ ꓝꓲ ꓗꓪ ꓡꓳ꓿ ꓚꓬꓴ ꓔꓲ ꓐꓳ ꓬꓲ ꓒꓬꓽ ꓕꓱ ꓟ ꓠꓬ ꓫꓴ ꓘꓴ ꓗꓪ ꓟ ꓬꓴ-ꓣꓲ ꓮꓸ ꓢꓲ ꓬꓯꓼ ꓡꓰ ꓠꓲꓹ ꓫꓵ ꓢꓴ ꓜꓽ ꓠꓹ ꓔ ꓟ ꓠꓯ ꓞꓲ ꓕꓲ ꓙꓰ ꓥ ꓡꓳ꓿ ꓬꓲ ꓒꓬꓽ ꓗꓪ ꓓꓯꓹ ꓟ ꓬꓲ ꓒꓬꓽ ꓗꓪ ꓐꓹ ꓟ ꓮ ꓡꓳ ꓑꓴ ꓣꓲ ꓠꓴ ꓬꓲ ꓢꓯꓼ ꓠꓬ ꓫꓴ ꓘꓴ ꓗꓪ ꓟ ꓬꓴ-ꓣꓲ ꓮꓸ ꓢꓲ ꓔꓯ ꓔꓲ ꓟꓳꓸ ꓗꓷ ꓡꓰ ꓝꓲ ꓠꓹ ꓬꓲꓻ ꓙ ꓖꓶ ꓐ ꓡ ꓡꓳ꓿ ꓚꓬꓴ ꓔꓲ ꓐꓳ ꓒꓬꓽ ꓚꓬꓴ ꓔꓲ ꓐꓳ ꓜꓲ ꓜꓲ ꓗꓴ ꓙꓳˍ ꓟ ꓚꓴ ꓚꓬꓲ ꓕꓲ ꓚꓴ ꓟ ꓠꓬ ꓠꓲꓹ ꓟ ꓙꓬ ꓟ ꓔꓯ ꓥ ꓟꓲ ꓓꓻ ꓡꓰ ꓝꓲ ꓐ ꓡ ꓡꓳ꓿ ꓬꓲ ꓒꓬꓽ ꓬꓲ ꓜꓲ ꓕꓱ ꓟ ꓠꓬ ꓠꓲꓹ ꓟ ꓙꓬ ꓠꓹ ꓚꓳ ꓔꓬ ꓢꓴ ꓐꓴ ꓐꓱ ꓥ ꓟꓲ ꓜꓲˍ ꓡꓳ꓿ ꓠꓲꓹ ꓟ ꓔꓬ ꓢ ꓓꓴ ꓐꓱ ꓶ ꓜꓲ ꓓꓲ ꓡꓰˍ ꓟ ꓠꓯ ꓞꓲ ꓕꓲ ꓙꓰ ꓥ ꓡꓳ ꓐꓰ ꓢꓲ ꓪꓽ ꓡꓳ꓿ ꓔꓶꓸ ꓟꓽ ꓛꓲ ꓗꓪ ꓫꓵ ꓟꓽ ꓛꓲ ꓛꓲ ꓬꓲ ꓓꓻ ꓬꓲ ꓣꓴ ꓔꓬ ꓟ ꓬꓲ ꓜꓲ ꓕꓱ ꓟ ꓠꓬ ꓜꓲ ꓖꓴ ꓮꓽ ꓟꓬꓹ ꓙꓳˍ ꓐꓯ ꓥ ꓟꓲ ꓤ ꓠꓱ ꓶꓻ ꓔꓬ ꓟ ꓟꓸ ꓟ ꓐꓴ ꓮꓽ ꓙꓵ ꓛꓲ ꓤ ꓙꓳˍ ꓟ ꓤ ꓠꓱ ꓟ ꓐꓴ ꓐꓰ ꓕꓱ ꓬꓲ ꓜꓲ ꓐꓰ ꓟꓽ ꓕꓽ ꓢꓴ ꓐꓴ ꓟꓽ ꓪꓽ ꓢꓴ ꓐꓴ ꓠꓻ ꓕꓲ ꓫꓵꓽ ꓫꓵꓽ ꓙꓳ ꓢꓴ ꓐꓴ ꓟꓽ ꓙꓽ ꓠꓬ ꓪ ꓙꓲ ꓙꓲˍ ꓡꓳ ꓐꓰ ꓐꓯ ꓔ ꓟ ꓙꓳˍ ꓡꓳ꓿ ꓝꓮꓲ ꓬꓲ ꓜꓲ ꓕꓱ ꓟ ꓠꓬ ꓠꓯꓸ ꓞꓲꓼ ꓥ ꓟ ꓑꓶꓸ ꓓꓴ ꓬꓲ ꓟꓶ ꓬꓲ ꓜꓲ ꓟꓽ ꓙꓽ ꓪ ꓡꓰ ꓠꓹ ꓟ ꓢ ꓡꓰ ꓠꓹ ꓟꓽ ꓙꓽ ꓪ ꓡꓰ ꓠꓹ ꓟ ꓔꓯ ꓥ ꓟꓲ ꓤ ꓟꓳ ꓠꓹ ꓔ ꓡꓳ ꓐꓰ ꓐꓯ ꓖꓶ ꓠꓲꓹ ꓫꓵˍ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓐꓯ ꓟꓴ ꓗꓷ ꓗꓷ ꓟ ꓑꓯ ꓑ ꓣꓳ ꓟꓲ ꓬ ꓑꓯ ꓡꓴ ꓢꓲ ꓓ ꓐꓰ ꓘꓴˍ ꓟ ꓚꓬꓴ ꓔꓲ ꓐꓳ ꓒꓬꓽ ꓚꓬꓴ ꓔꓲ ꓐꓳ ꓜꓲ ꓜꓲ ꓗꓴ ꓙꓳˍ ꓟ ꓚꓱꓹ ꓔꓯ ꓠꓬ ꓚꓬꓴ ꓔꓲ ꓐꓳ ꓒꓬꓽ ꓕꓱ ꓟ ꓔꓲ ꓣꓱꓽ ꓠꓬꓲ ꓜꓽ ꓠꓬꓲ ꓢꓴ ꓐꓴ ꓡꓰ ꓗꓴ ꓗꓷ ꓪꓯꓼ ꓢꓯꓼ ꓐꓰ ꓲ ꓠꓽ ꓠꓯꓸ ꓐꓴ ꓗꓪ ꓐꓯ ꓟꓸ ꓖꓶ ꓔ ꓟ ꓔꓲ ꓡꓲ ꓢꓴ ꓥꓳꓽ ꓗꓪ ꓐꓰ ꓕꓲ ꓚ ꓐꓯ ꓟꓸ ꓖꓶ ꓩꓴ ꓡ ꓗꓷ ꓟ ꓥ ꓡꓳ꓿ ꓮꓽ ꓙꓵ ꓢꓴ ꓗꓸ ꓞꓲ ꓔꓬ ꓢ ꓟ ꓤꓶ ꓔꓲ ꓘꓳ ꓣꓴ ꓐꓯ ꓟꓶ ꓡꓰ ꓝꓲ꓿ ꓕꓱ ꓕꓲ ꓐꓽ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓴ ꓐꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓵ ꓡꓯ ꓮꓽ ꓙꓵ ꓢꓴ ꓧꓪ ꓧꓪ꓿ꓠꓯꓸ ꓠꓯꓸ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮꓽ ꓖ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓞ ꓙꓬ ꓟꓲ ꓟꓶ ꓘꓶ ꓞꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓠꓯꓼ ꓠꓯꓼ ꓕꓯ ꓟꓴ ꓗꓴ ꓐꓲ ꓕꓲ ꓡꓬ ꓢꓲ ꓔꓯ ꓕꓯ ꓐꓲ ꓔꓬ ꓗ ꓛꓬ ꓟ ꓮꓽ ꓖ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓞ ꓙꓬ ꓟꓲ ꓟꓶ ꓘꓶ ꓞꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ